ꓢ-ꓓꓴ-ꓗꓷ ꓐꓴ ꓬꓰ-ꓢꓴ ꓔꓯ ꓫꓵꓻ ꓠꓬꓲˍ ꓟ꓿ ꓟ-ꓘꓴ ꓔꓳ ꓶ 12 ꓕꓱ 18 ꓝꓲ ꓗꓪ ꓐꓰ 27 ꓝꓲ ꓗꓪ ꓛꓲ꓿ ꓖꓳ ꓗꓸ ꓠꓲ ꓢꓯꓸ ꓬꓲꓼ ꓡ ꓟ ꓟꓽ ꓙꓳ ꓐꓰ ꓢꓴ ꓢ-ꓓꓴ-ꓗꓷ ꓐꓴ ꓠꓬ ꓬꓰ-ꓢꓴ ꓔꓯ ꓡ ꓢꓲ ꓕꓱ ꓡꓱ ꓠꓽ ꓠꓬꓲˍ ꓡꓳ꓿ ꓟꓽ ꓒꓳꓽ ꓟꓳ-ꓫꓲ ꓡꓰ ꓥꓪ ꓠꓴꓽ ꓔꓯ ꓕꓱ ꓡꓱ ꓐꓳ ꓔ ꓖꓶˍ ꓡꓳ꓿ ꓞꓳ ꓐꓹ ꓤ ꓕꓲ ꓣꓳ ꓠꓬ ꓤ ꓟꓶ ꓙꓳ ꓡꓰ ꓗꓸ ꓠꓯ ꓤ ꓠꓱ ꓟꓽ ꓙꓳ ꓢꓲ ꓔꓯ ꓫꓵꓻ ꓠꓬ ꓬꓲ ꓠꓬꓲ ꓤ ꓡꓰ ꓬꓲ ꓟꓽ ꓡ ꓔꓯ ꓫꓸ ꓢꓲ ꓬꓲ ꓮꓽ ꓬꓲꓼ ꓐꓱ ꓶ ꓬꓲ ꓫꓵꓸ ꓚꓱꓹ ꓖꓶ ꓠ ꓗꓹ ꓡꓳ ꓐꓰ ꓐꓳ ꓔ ꓡꓳ꓿ ꓕꓲ ꓧꓪꓹ ꓙꓳ ꓠꓬ ꓤ ꓫꓵꓽ ꓫꓵꓸ ꓙꓳˍ ꓡꓳ꓿ ꓤ ꓪꓴꓽ ꓠꓬ ꓤ ꓟꓶ ꓫꓸ ꓢꓲ ꓤ ꓠꓱ ꓟꓽ ꓙꓳ ꓙꓳ ꓫꓵꓽꓳ꓿ ꓤ ꓡꓰˍ ꓟꓲ ꓬꓲ ꓔꓯ ꓫꓸ ꓢꓲ ꓤ ꓠꓱ ꓟꓽ ꓙꓳ ꓙꓳ ꓫꓵꓽꓳ꓿ ꓮꓸ ꓢꓯꓼ ꓟꓲ ꓖꓳ ꓡꓱ ꓥꓳ꓿ ꓬꓲ ꓪꓽ ꓫꓵꓽ ꓫꓵꓸ ꓡꓱꓼ ꓤ ꓠꓱ ꓟꓽ ꓙꓳ ꓙꓳ ꓫꓵꓽꓳ꓿ ꓮꓽ ꓙꓵ ꓟ ꓗꓸ ꓠꓯ ꓤ ꓟꓶ ꓤ ꓟꓲ ꓫꓵꓽꓳ꓿ ꓬꓲ ꓪꓽ ꓫꓵꓽ ꓫꓵꓸ ꓡꓱꓼ ꓤ ꓟꓶ ꓤ ꓖꓳ ꓟ ꓔꓯ ꓫꓬꓼ ꓗꓷꓳ꓿ ꓢꓯꓸ ꓬꓲꓼ ꓡ ꓟ ꓗꓪ ꓬꓲ ꓠꓬ ꓮ ꓡꓲ ꓕꓲ ꓣꓳ ꓟ ꓤ ꓟꓶ ꓒꓬꓱꓼ ꓡ ꓥꓳ ꓪ ꓐꓯˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓥꓳꓽ ꓡꓰ ꓟ ꓠꓬ ꓢꓲ ꓫꓬ ꓕꓳ ꓶˍ ꓐꓰ ꓪꓴ-ꓢ ꓪꓽ ꓠꓬꓲˍ ꓟ ꓔꓯ ꓟꓽ ꓢꓷꓸ ꓠꓬꓲ ꓥꓳ꓿ ꓮ ꓡꓲꓳ ꓐꓯ ꓠꓬ ꓫꓵꓻ ꓢꓴ ꓢꓯꓸ ꓬꓲꓼ ꓡ ꓕꓯ ꓬꓲ ꓪꓽ ꓠꓬ ꓤ ꓟꓶˍ ꓟꓲ ꓟꓽ ꓧꓪ꓾ ꓮꓸ ꓟꓲꓽˍ ꓟꓲ ꓟꓽ ꓩꓴ꓿ ꓬꓲ ꓪꓽ ꓠꓽ ꓟꓴꓽ ꓗꓪ ꓝꓲ ꓓꓴ ꓐꓴ ꓡꓰ ꓐꓰ ꓥ ꓡꓳ꓿ ꓫꓵꓻ ꓢꓴ ꓔꓯ ꓢꓯꓸ ꓬꓲꓼ ꓡ ꓝꓲˍ ꓟ ꓔꓯ ꓐꓯˍ ꓠꓬ ꓟꓳ-ꓫꓲ ꓡꓰ ꓐꓬ ꓞꓹ ꓟ ꓢꓲ ꓐꓳ ꓔꓯ ꓟꓳꓸ ꓐꓳ ꓔ ꓟ ꓗꓴ ꓕꓲ ꓔꓳꓹ ꓗꓪ ꓪꓴ-ꓢ ꓡꓰ ꓟꓳ-ꓫꓲ ꓔꓯ ꓥꓪ ꓠꓽ ꓮ-ꓐ-ꓡ-ꓦ ꓬꓲ ꓪꓴ-ꓢ꓾ ꓬꓲ-ꓢ ꓬꓲ ꓪꓴ-ꓢ ꓐꓰ ꓬ-ꓗꓴ ꓬꓲ ꓪꓴ-ꓢ ꓥ ꓡꓳ ꓐꓰ ꓐꓳ ꓔ ꓟ ꓠꓴ ꓪꓽ ꓟꓽ ꓵ ꓠꓬꓲ ꓡ꓿ ꓠꓴ ꓪꓽ ꓠꓬ ꓮꓽ ꓘꓶꓸ ꓓꓴꓽ ꓙꓽ ꓥꓳ ꓡꓰꓳ꓿ ꓮ ꓡꓲꓳ ꓐꓯ ꓠꓬ ꓪꓴ-ꓢ ꓠꓽ ꓫꓵꓻ ꓢꓴ ꓐꓴ ꓪꓴ-ꓢ ꓟꓽ ꓥ꓾ ꓢꓯꓸ ꓔꓬ ꓢꓴ ꓐꓴ ꓪꓴ-ꓢ ꓥ ꓡꓳ ꓐꓰ ꓗꓷˍ ꓡꓳ꓿